ꓪꓴ-ꓢ ꓠꓬ ꓣꓳ ꓔꓯ ꓙꓰ ꓫꓸ ꓓꓴ ꓟꓽ ꓙꓳ꓿ ꓬꓲ ꓔꓯ ꓙꓵꓻ ꓠꓹ ꓟ ꓣꓳ ꓔꓯ ꓐꓰ ꓔ ꓟ ꓥꓳ꓿ ꓣꓳ ꓮꓽ ꓙꓵ ꓠꓲꓹ ꓗꓪ ꓮ ꓟꓶ ꓒꓬꓱꓼ ꓔꓬ ꓟ ꓠꓻ ꓫꓵꓽ ꓐꓴ ꓓꓴ ꓟꓬꓱꓽ ꓬꓰ ꓓꓴ ꓫꓸ ꓔꓬ ꓟ ꓶꓸ ꓡꓰ ꓟꓬꓱꓽ ꓚꓱꓹ ꓫꓸ ꓔꓬ ꓟ ꓗꓪ ꓬꓲ ꓫꓵꓽ ꓪꓴ ꓐꓴ ꓓꓴ ꓫꓸ ꓓꓴ ꓓꓴ ꓙꓳ ꓟ ꓣꓳ ꓮ ꓐꓲ ꓤ ꓠꓱ ꓤ ꓙ ꓫꓱꓽ ꓠꓹ ꓟ ꓜꓲ ꓕꓱ ꓡꓱ ꓬꓲ ꓚꓱꓹ ꓮ ꓟꓬꓹ ꓫꓵꓽ ꓐꓰ ꓠꓲꓹ ꓫꓸ ꓟꓬ ꓫꓸ ꓓꓴ ꓙꓳ ꓟ ꓔꓯ ꓪꓴ-ꓢ ꓗꓪ ꓐꓰ ꓔꓱꓹˍ ꓟ ꓠꓲꓹ ꓟ ꓗꓴꓸ ꓖꓶ ꓓꓴ ꓔꓯ ꓢꓲ ꓫꓬ ꓓꓴ ꓝꓲ ꓗꓪ ꓐꓰ ꓪ ꓟꓶ ꓡ ꓟ ꓥꓳ꓿ ꓣꓳ ꓙꓰ ꓫꓸ ꓓꓴ ꓔꓯ ꓧꓪꓸ ꓡꓰ ꓠꓹ ꓟ ꓐꓱ ꓶ ꓪꓴ-ꓢ ꓠꓲꓹ ꓗꓪ ꓶꓻ ꓓꓰꓽ ꓠꓹ ꓟ ꓥꓳ꓿ ꓟ-ꓕꓲ ꓕꓳ ꓶ 11 ꓕꓱ 28 ꓝꓲ ꓗꓪ ꓐꓰ 30 ꓝꓲ ꓗꓪ ꓢꓰ ꓓꓴ ꓶꓻ ꓢꓲ ꓶꓻ ꓡꓰ ꓓꓻ ꓟ ꓟꓰ ꓢꓴ ꓐꓴ ꓥꓪ ꓔꓯ ꓡꓰ ꓖꓳ ꓡꓱ ꓠꓬ ꓠꓴ ꓪꓽ ꓔꓯ ꓥꓪ ꓡꓰ ꓪꓴꓽ ꓦꓶ ꓠꓽ ꓝꓲˍ ꓥꓳ꓿ ꓥꓪ ꓡ ꓡꓰ ꓟꓰ ꓢꓲ ꓥꓪ ꓔꓯ ꓢꓳ ꓡꓰ ꓮ ꓡꓲꓳ ꓐꓰ ꓠꓬ ꓥꓪ ꓠꓲꓹ ꓟ ꓠꓽ ꓠꓴꓽ ꓢꓲ ꓙꓽ ꓣꓳˍ ꓡꓳ꓿ ꓖꓳ ꓡꓱ ꓠꓬ ꓠꓴ ꓪꓽ ꓶꓻ ꓟꓬ ꓐꓱ ꓶ ꓪꓴꓽ ꓦꓶ ꓠꓽ ꓖꓴ ꓧꓪ ꓟꓶˍ ꓥꓳ꓿ ꓮ ꓡꓲꓳ ꓐꓰ ꓠꓬ ꓥꓪ ꓡ ꓡꓰ ꓠꓽ ꓟꓯꓻ ꓢ ꓡꓳ꓿ ꓥꓪ ꓶꓻˍ ꓟꓲ ꓡꓳꓻˍ ꓡꓳ ꓐꓯˍ ꓡꓳ꓿ ꓬꓳ-ꓦ ꓕꓳ ꓶ 14 ꓕꓱ 27 ꓝꓲ ꓗꓪ ꓠꓴ ꓪꓽ ꓔꓯ ꓥꓪ ꓢꓲ ꓡꓲ ꓟ ꓖꓶ ꓔ ꓬꓰˍ ꓥꓳ꓿ ꓥꓪ ꓢꓲ ꓡꓲ ꓟ ꓠꓴ ꓪꓽ ꓔꓯ ꓖꓶˍ ꓥꓳ꓿ ꓠꓴ ꓪꓽ ꓔꓯ ꓥꓪ ꓖꓶˍ ꓟ ꓢꓲ ꓡꓲ ꓟ ꓠꓬ ꓟꓲ ꓠꓯ ꓡꓰ ꓖꓶˍ ꓟ ꓢꓲ ꓡꓲ ꓟ ꓡꓰ ꓐꓰ ꓟꓽ ꓗ꓿ ꓠꓴ ꓪꓽ ꓠꓲꓹ ꓟ ꓔ ꓙꓽ ꓫꓸ ꓙꓳˍ ꓟꓲ ꓔ ꓙꓳ꓿ 1 ꓒꓲ-ꓕꓱ ꓕꓳ ꓶ 5 ꓕꓱ 7 ꓝꓲ ꓗꓪ ꓠꓴ ꓪꓽ ꓙꓽ ꓫꓸ ꓟ ꓮꓽ ꓙꓵ ꓪꓴ-ꓢ ꓔꓯ ꓡꓰ ꓙꓱ ꓖꓶ꓿ ꓮ ꓡꓲꓳ ꓐꓰ ꓠꓬ ꓬꓲ ꓠꓽ ꓠꓴ ꓪꓽ ꓔꓯ ꓙꓽ ꓗꓪ ꓡꓳ꓿ ꓣꓳ-ꓟ ꓕꓳ ꓶ 8 ꓕꓱ 31 ꓝꓲ ꓗꓪ ꓖꓳ ꓡꓱ ꓥ ꓠꓬ ꓣꓳ ꓮꓸ ꓫꓵ ꓐꓯ ꓠꓬꓲˍ ꓡ꓿ ꓪꓴ-ꓢ ꓣꓳ ꓔꓯ ꓙꓽ ꓢꓴ ꓥ ꓕꓯ ꓠꓽ ꓣꓳ ꓔꓯ ꓔꓳꓹ ꓢꓴ ꓮꓽ ꓟ ꓥ ꓡ꓿ ꓡꓴꓽ ꓘꓹ ꓕꓳ ꓶ 1 ꓕꓱ 37 ꓝꓲ ꓗꓪ ꓮ ꓡꓲꓳ ꓐꓰ ꓠꓬ ꓪꓴ-ꓢ ꓬꓲ ꓟꓽ ꓐ ꓡ ꓟ ꓕꓲ ꓫꓵꓽ ꓟꓲ ꓟꓽ ꓙꓳ ꓐꓯˍ ꓡꓳ꓿ ꓡꓴꓽ ꓘꓹ ꓕꓳ ꓶ 12 ꓕꓱ 25 ꓝꓲ ꓗꓪ ꓠꓴ ꓪꓽ ꓮ ꓡꓲ ꓕꓲ ꓣꓳ ꓙꓽ ꓫꓸ ꓟ ꓗꓪ ꓐꓰ ꓚꓲ ꓛꓬ ꓤꓶꓻ ꓔꓯ ꓕꓲ ꓙꓵꓹ ꓫꓵꓻ ꓡ ꓝꓲ ꓗꓪ ꓡ꓿ ꓦꓲ-ꓐꓱ-ꓣꓴ ꓕꓳ ꓶ 11 ꓕꓱ 1 ꓝꓲ ꓗꓪ ꓙꓵꓻ ꓠꓲꓹ ꓠꓬ ꓥꓳ ꓡꓳꓸˍ ꓟ ꓬꓲ ꓦ ꓡꓱ ꓐꓳ ꓖꓴ ꓥ ꓢꓲ ꓟꓽ ꓟꓳꓻ ꓢꓲꓽˍ ꓟ ꓬꓲ ꓗꓹ ꓛꓲ ꓥ ꓡꓳ꓿ ꓠꓽ ꓠ ꓘꓳ ꓣꓴ ꓢ ꓛꓲ ꓕꓯ ꓮꓽ ꓘꓶꓻ ꓫꓸ ꓟꓳ ꓐꓰ ꓡꓳ ꓬꓰ ꓟ ꓢꓲ ꓫꓬ ꓕꓳ ꓶ ꓝꓲ ꓗꓪ ꓐꓰ ꓦ ꓢꓰ ꓪꓽ ꓣꓳ ꓓꓴ ꓬꓲ ꓡꓯ ꓮꓽ ꓙꓵ ꓢꓴ ꓧꓪ ꓧꓪ꓿